ꓮ ꓪꓰ ꓡꓲ ꓢꓴ ꓢꓰꓽ ꓠꓽ ꓡꓳꓸ ꓔꓬ ꓢꓴ ꓠꓲꓹ ꓠꓴ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓠꓬꓲꓸ ꓠꓬꓲ ꓟ ꓓꓳꓽ ꓔꓯ ꓮ ꓪꓰ ꓡꓲ ꓢꓴ ꓢꓰꓽ ꓗꓪ ꓐꓰ ꓐꓯ ꓐꓶ ꓩꓴ ꓡ ꓥꓳ꓿ ꓔꓳ ꓫꓵꓽ ꓕꓲ ꓬꓴ-ꓗꓷ-ꓣꓲ ꓗꓴꓷꓼ ꓗꓪ ꓟ ꓢꓸ ꓢꓳ ꓟꓶ ꓢꓴ ꓐꓴ ꓔꓯ ꓕꓲ ꓠꓬꓲ ꓡꓰ ꓕꓲ ꓠꓬꓲ ꓧꓪꓽ ꓠꓬꓳꓸ ꓦ ꓟ ꓑ ꓑꓸ ꓔꓯ ꓡꓲ ꓟꓶ ꓒꓴꓽ ꓬꓰ ꓔꓬ ꓟ ꓓꓳ꓿ ꓔꓳ ꓫꓵꓽ ꓠꓬꓲ ꓢꓸ ꓘꓴꓽ ꓓꓻ ꓘꓹ ꓗꓪ ꓤ ꓟꓽ ꓙꓲ ꓟ ꓗꓲꓸ ꓗꓳꓸ ꓤ ꓢꓲ ꓤ ꓠꓱ ꓤ ꓫꓵꓽ ꓘꓳꓼ ꓕꓲ ꓣꓳ ꓫꓵꓻ ꓡꓰ ꓟ ꓓꓳ꓿ ꓔꓳ ꓫꓵꓽ ꓢ ꓟꓽ ꓚꓲ ꓠꓽ ꓡꓳ ꓒꓴ ꓪꓴꓽ ꓡ ꓟꓴ ꓡ ꓟꓬꓱꓽ ꓬꓰ ꓔꓬ ꓣꓳ ꓐꓴ ꓡꓰ ꓤ ꓠꓱ ꓤ ꓐꓴ ꓔꓯ ꓬꓰ ꓙ ꓟ ꓟꓬꓱꓽ ꓬꓰ ꓔꓬ ꓣꓳ ꓐꓴ ꓕꓸ ꓗꓸ ꓐꓲ ꓔ ꓠꓯꓹ ꓙꓰ ꓟ ꓓꓳ꓿ ꓔꓳ ꓫꓵꓽ ꓕꓲ ꓬꓴ-ꓗꓷ-ꓣꓲ ꓗꓴꓷꓼ ꓗꓪ ꓫꓸ ꓢꓳ ꓟꓶ ꓢꓴ ꓐꓴ ꓔꓯ ꓕꓲ ꓠꓬꓲ ꓡꓰ ꓕꓲ ꓠꓬꓲ ꓧꓪꓽ ꓠꓬꓳꓸ ꓦ ꓟ ꓑ ꓑꓸ ꓔꓯ ꓡꓲ ꓟꓶ ꓒꓴꓽ ꓬꓰ ꓔꓬ ꓟ ꓓꓳ꓿ ꓑꓳ ꓡꓯꓸ ꓪꓴꓽ ꓡ ꓟꓴ ꓡ ꓟꓬꓱꓽ ꓬꓰ ꓔꓬ ꓣꓳ ꓐꓴ ꓕꓲ ꓦ ꓟ ꓗꓴꓷꓼ ꓐꓰ ꓟꓯꓼ ꓢꓰꓼ ꓡꓰ ꓘꓳ ꓟ ꓑꓶꓸ ꓓꓴ ꓬꓴ-ꓗꓷ-ꓣꓲ ꓗꓪ ꓫꓸ ꓢꓳ ꓔꓳꓹ ꓢꓳ ꓢꓴ ꓐꓴ ꓔꓯ ꓬꓰ ꓙ ꓟ ꓥ ꓡꓳ꓿ ꓑꓳ ꓡꓯꓸ ꓪꓴꓽ ꓡ ꓟꓴ ꓡ ꓟꓬꓱꓽ ꓬꓰ ꓔꓬ ꓣꓳ ꓐꓴ ꓓꓻ ꓣꓯꓼ ꓙ ꓔꓲ ꓒ ꓟ-ꓣꓲ-ꓛꓲ ꓡꓱ-ꓣꓲ-ꓘꓰ ꓡꓰ ꓐꓯ ꓐꓯ ꓟ ꓠꓬ ꓣꓳ ꓐꓴ ꓠꓬ ꓕꓲ ꓠꓬꓲ ꓡꓰ ꓕꓲ ꓠꓬꓲ ꓧꓪꓽ ꓠꓬꓳꓸ ꓦ ꓟ ꓑ ꓑꓸ ꓔꓯ ꓡꓲ ꓟꓶ ꓒꓴꓽ ꓬꓰ ꓔꓬ ꓡꓳ꓿ ꓟꓴꓽ ꓫꓸ ꓗꓸ ꓗꓪ ꓙꓰ ꓔꓬ ꓢꓴ ꓐꓴ ꓔꓯ ꓗꓸ ꓗꓸ ꓛꓲ ꓛꓲ ꓠꓲꓹ ꓟ ꓢ ꓢꓯꓼ ꓐꓰ ꓤ ꓪ ꓡꓰ ꓠꓲꓹ ꓫꓵ ꓟ ꓥ ꓡꓳ꓿ ꓖꓴ ꓡꓲ ꓬꓰ ꓔꓬ ꓟ ꓠꓬ ꓜꓲ ꓗꓪ ꓐꓰ ꓪꓴꓸ ꓔꓯꓹ ꓡ ꓢꓲ ꓶꓼ ꓤ ꓔꓬ ꓟ ꓟꓽ ꓥ ꓐꓰ ꓐꓯ ꓦ ꓡꓳ꓿ ꓬꓲ ꓪꓴꓸ ꓕꓲ ꓧꓪ ꓟ ꓢꓳ ꓤ ꓔꓯ ꓶꓼ ꓤ ꓠꓲꓹ ꓫꓵ ꓟ ꓐꓰ ꓥ ꓡꓳ ꓐꓰ ꓐꓯ ꓦ ꓡꓳ꓿ ꓔꓳ ꓫꓵꓽ ꓠꓬꓲ ꓢꓸ ꓘꓴꓽ ꓓꓻ ꓘꓹ ꓗꓪ ꓤ ꓟꓽ ꓙꓲ ꓟ ꓗꓲꓸ ꓗꓳꓸ ꓤ ꓢꓲ ꓤ ꓠꓱ ꓤ ꓫꓵꓽ ꓘꓳꓼ ꓕꓲ ꓣꓳ ꓫꓵꓻ ꓡꓰ ꓟ ꓓꓳ꓿ 2022 ꓘꓳꓼ 4 ꓦ ꓟ 12 ꓕꓯ ꓪꓴꓽ ꓔ ꓪꓴꓽ ꓡꓴ ꓒꓱ ꓗꓪ ꓤ ꓟꓽ ꓙꓲˍ ꓟ ꓗꓲꓸ ꓗꓳꓹ ꓤ ꓢꓲ ꓤ ꓠꓱ ꓤ ꓕꓲ ꓣꓳ ꓫꓵꓻˍ ꓟ ꓔꓯ ꓑ ꓙꓽ ꓪˍ ꓡꓳ꓿ 4 ꓦ ꓟ 9 ꓠꓬꓲ ꓕꓯ ꓤ ꓠꓱ ꓤ ꓕꓲ ꓦꓲ ꓢꓴ ꓐꓴ ꓠꓬꓹ ꓔꓬ ꓟ ꓮ ꓡ ꓗ ꓘꓴꓷ ꓢꓯꓸ ꓘꓴ ꓓꓻ ꓙꓳ ꓦꓲ ꓗꓪ ꓣꓳ ꓔꓬ ꓟ ꓗꓲꓸ ꓗꓳꓹ ꓔꓯ ꓚ ꓤ ꓢꓲ ꓤ ꓠꓱ ꓤ ꓕꓲ ꓣꓳ ꓫꓵꓻ ꓬꓰˍ ꓟ ꓥ ꓡꓳ꓿ ꓤ ꓠꓱ ꓤ ꓠꓬꓲ ꓣꓳ ꓡꓰ ꓤ ꓟꓽ ꓙꓲˍ ꓟ ꓗꓲꓸ ꓗꓳꓹ ꓔꓯ ꓟꓽ ꓢꓷꓸ ꓢꓲ ꓣꓳ ꓔꓯꓹ ꓡ ꓢꓲ ꓬꓲ ꓮ ꓟ ꓔꓯ ꓚ ꓡꓯꓼ ꓐꓰ ꓐꓰ ꓢꓲ ꓬꓲ ꓮ ꓟ ꓟꓲ ꓤ ꓟꓽ ꓙꓲˍ ꓟ ꓗꓲꓸ ꓗꓳꓹ ꓔꓯ ꓟꓽ ꓢꓷꓸ ꓢꓲ ꓚ ꓤ ꓕꓯ ꓟꓬ ꓞꓲꓼ ꓦꓲ ꓗꓪ ꓤ ꓠꓱ ꓤ ꓕꓲ ꓦꓲ ꓢꓴ ꓛꓲ ꓢꓲ ꓫꓵꓻ ꓘꓳꓼ ꓙꓳˍ ꓟ ꓤ ꓠꓱ ꓤ ꓠꓬ 4 ꓦ ꓟ 10 ꓠꓬꓲ ꓕꓯ ꓫꓵꓻ ꓣꓳ ꓐꓰ PNG ꓗꓪ ꓐꓳ ꓔ ꓡꓳ꓿ ꓠꓬꓲꓸ ꓠꓬꓲ ꓥ ꓟꓲ ꓢꓯꓸ ꓕꓲ ꓣꓳ ꓫꓵꓻ ꓐꓰ ꓑ ꓙꓽ ꓪˍ ꓡꓳ꓿ ꓔꓳ ꓫꓴ ꓢ ꓟꓽ ꓚꓲ ꓠꓽ ꓡꓳ ꓒꓱ ꓪꓴꓽ ꓡ ꓟꓴ ꓡ ꓟꓵ ꓬꓲ ꓔꓬ ꓣꓳ ꓐꓴ ꓤ ꓠꓱ ꓤ ꓐꓴ ꓔꓯ ꓬꓲ ꓚ ꓟ ꓟꓵ ꓬꓲ ꓔꓬ ꓣꓳ ꓐꓴ ꓡꓰ ꓒ ꓗꓷ ꓟꓲ ꓔ ꓠꓯꓹ ꓙꓰˍ ꓟ ꓓꓳ꓿ ꓟꓽ ꓚꓲ ꓠꓽ ꓡꓳ ꓒꓱ ꓪꓴꓽ ꓡ ꓟꓴ ꓡ ꓟꓵ ꓬꓲ ꓔꓬ ꓣꓳ ꓐꓴ ꓡꓰ ꓤ ꓠꓱ ꓤ ꓐꓴ ꓔꓯ ꓬꓲ ꓚ ꓟ ꓟꓵ ꓬꓲ ꓔꓬ ꓣꓳ ꓐꓴ 2022 ꓘꓳꓼ 3 ꓦ ꓟ 21 ꓠꓬꓲ ꓗꓪ ꓐꓰ 26 ꓠꓬꓲ ꓗꓪ ꓛꓲ ꓒ ꓗꓷ ꓐꓰ ꓔ ꓠꓯꓹ ꓗꓪ ꓠꓬꓹ ꓔꓬ ꓟ IDP ꓗꓯꓼ ꓗꓪ ꓤ ꓠꓱ ꓤ ꓐꓴ ꓔꓯ ꓙꓰ ꓢꓲ ꓛꓴꓽ ꓬꓲꓼ ꓗꓷꓳ꓿ ꓕꓳ ꓢꓷꓸ ꓠꓲꓹ ꓬꓲ ꓚ ꓔꓬ ꓟ ꓔꓯ ꓗꓸ ꓗꓸ ꓛꓲ ꓛꓲ ꓐꓰ ꓬꓲꓼ ꓓꓳ ꓡꓰꓳ ꓐꓰ KMSS ꓟꓲ ꓚꓲ ꓠꓹ ꓑꓰꓸ ꓫꓵ ꓗꓪ ꓐꓳ ꓔ ꓡꓳ꓿ ꓛꓳ ꓢꓴ ꓠꓽ ꓡꓳ ꓘꓳ ꓣꓳ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓥꓪ ꓠꓬ ꓮꓲ-ꓡꓲ-ꓢ-ꓐꓯ ꓓꓴ ꓟ ꓢꓰ ꓥ ꓡꓳ꓿